ꓧꓪ ꓧꓪ ꓕꓱ ꓕꓲ ꓙꓵꓹ ꓘꓴ ꓶ ꓞꓳ ꓡꓰ ꓟꓸ ꓖꓶ ꓡ ꓟ ꓞꓳ ꓙꓳ ꓢꓯꓸ ꓔꓬ ꓚꓱꓹ ꓠꓯꓸꓼ ꓗꓪ ꓐꓳ ꓔ ꓟ ꓡꓲꓽ ꓒꓰꓼ ꓬꓲ ꓒꓵꓽ ꓐꓯˍ ꓟ ꓔꓯ ꓝꓸ ꓢꓷꓸ ꓐꓯ ꓟꓸ ꓖꓶ ꓓꓴ ꓥꓳ꓿ ꓠꓬꓲꓸ ꓕꓲ ꓞꓲꓼ ꓗꓪ ꓠꓬ ꓧꓶꓸ ꓕꓯ ꓕꓲ ꓞꓲꓼ ꓗꓪ ꓟ ꓶꓻ ꓤ ꓶꓻ ꓟꓲ ꓬꓲ ꓐꓲꓽ꓾ ꓧꓶꓸ ꓕꓯ ꓕꓲ ꓞꓲꓼ ꓗꓪ ꓟ ꓬꓲ ꓐꓲꓽ ꓥ ꓔ ꓑꓳꓸ ꓔꓯ ꓧꓪꓸ ꓟ ꓖꓳ ꓟ ꓡꓰ ꓟꓽ ꓞꓲ ꓕꓲ ꓤꓶꓻ ꓡꓰ ꓕꓲ ꓤꓶꓻ ꓞꓳ ꓤ ꓞꓳ ꓙꓳ ꓢꓯꓸ ꓔꓬ ꓚꓱꓹ ꓬꓲ ꓪꓽ ꓣꓱꓽˍ ꓟ ꓶꓻ ꓤ ꓶꓻ ꓟꓲ ꓬꓲ ꓪꓽ ꓡꓲꓽ ꓒꓰꓼ ꓥ ꓔ ꓑꓳꓸ ꓔꓯ ꓮꓽ ꓘꓶꓸ ꓒꓵꓽ ꓢꓲ ꓠꓬꓲ ꓠꓬꓲꓸ ꓠꓬꓲ ꓠꓬ ꓧꓪ ꓜꓲꓼ ꓔꓬ ꓟ ꓥ ꓪ꓿ ꓟꓲ ꓠꓯ ꓞꓳ ꓤ ꓕꓲ ꓤꓶꓻ ꓡꓰ ꓕꓲ ꓤꓶꓻ ꓪꓴꓽ ꓡ ꓟꓴ ꓡ ꓟ ꓚꓱꓹ ꓧꓶꓸ ꓕꓯ ꓕꓲ ꓞꓲꓼ ꓗꓪ ꓟ ꓶꓻ ꓤ ꓶꓻ ꓟꓲ ꓬꓲ ꓐꓲꓽ ꓬꓲ ꓪꓽ ꓡꓰ ꓫꓬꓹ ꓦ ꓟ ꓶꓻ ꓤ ꓶꓻ ꓟꓲ ꓬꓲ ꓪꓽ ꓓꓵꓽ ꓙꓽ ꓔ ꓟ ꓚꓱꓹ ꓦ ꓡꓱˍ ꓟ ꓙꓲ ꓠꓲꓹ ꓚꓱꓹ ꓕꓱ ꓡꓱ ꓫꓵꓽ ꓔꓯ ꓧꓪ ꓟꓲ ꓢꓷꓸ ꓬꓻ ꓜꓲꓼ ꓔ ꓟ ꓐꓳ ꓔ ꓟ ꓕꓱ ꓡꓱ ꓫꓵꓽ ꓬꓰ ꓔꓬ ꓟ ꓥ ꓪ꓿ ꓖꓳ ꓟ ꓑꓶꓸ ꓓꓴ ꓠꓲ ꓠꓬꓲꓸ ꓠꓬꓲ ꓟꓲ ꓠꓯ ꓕꓲ ꓚꓳ ꓡꓳ ꓗꓪ ꓡꓲꓽ ꓒꓰꓼ ꓚꓱꓹ ꓔꓯ ꓟꓳꓸ ꓞꓳ ꓤ ꓛꓳꓽ ꓪ ꓟꓳ ꓪ ꓠ ꓟꓸ ꓔ ꓟ ꓬꓲ ꓔꓶꓸ ꓮꓽ ꓟꓬꓹ ꓕꓱ ꓡꓱ ꓒꓬꓱꓼ ꓡ ꓓꓴ ꓟ ꓥ ꓪ꓿ ꓖꓳ ꓕꓲ ꓘꓳꓸ ꓗꓪ ꓞꓳ ꓫꓵꓽ ꓕꓲ ꓫꓵꓽ ꓮ ꓡꓲ ꓢꓷꓸ ꓠꓲ ꓕꓲ ꓤꓶꓻ ꓡꓰ ꓕꓲ ꓤꓶꓻ ꓪꓴꓽ ꓡ ꓟꓴ ꓡ ꓟ ꓮ ꓡꓲ ꓢꓷꓸ ꓕꓲ ꓤꓶꓻ ꓐꓴ ꓡꓰ ꓠꓬ ꓕꓲ ꓤꓶꓻ ꓕꓱ ꓡꓱ ꓛꓳ ꓚꓱꓹ ꓒꓳꓹ ꓢꓲ ꓪꓴꓽ ꓡ ꓟꓴ ꓡ ꓟ ꓚꓱꓹ ꓕꓱ ꓡꓱ ꓫꓵꓽ ꓔꓯ ꓧꓪ ꓟꓲ ꓔ ꓟ ꓥ ꓪ꓿ ꓞꓳ ꓙꓳ ꓢꓯꓸ ꓔꓬ ꓚꓱꓹ ꓕꓲ ꓤꓶꓻ ꓡꓰ ꓕꓲ ꓤꓶꓻ ꓪꓴꓽ ꓡ ꓟꓴ ꓡ ꓟ ꓚꓱꓹ ꓡꓲꓽ ꓒꓰꓼ ꓚꓱꓹ ꓔꓯ ꓟꓳꓸ ꓣꓱꓽˍ ꓟ ꓶꓻ ꓤ ꓶꓻ ꓟꓲ ꓮ ꓡꓲ ꓢꓷꓸ ꓪꓴꓽ ꓡ ꓟꓴ ꓡ ꓢꓷꓸ ꓠꓲ ꓒꓳꓹ ꓡꓶꓸ ꓡ ꓟ ꓚꓱꓹ ꓞꓳ ꓫꓵꓽ ꓕꓲ ꓫꓵꓽ ꓬꓲ ꓪꓽ ꓣꓱꓽˍ ꓟ ꓫꓸ ꓪ ꓬꓲ ꓪꓽ ꓐꓳˍ ꓟ ꓕꓳ ꓶ ꓕꓱ ꓡꓱ ꓫꓵꓽ ꓮ ꓡꓲ ꓢꓷꓸ ꓕꓲ ꓤꓶꓻ ꓡꓰ ꓕꓲ ꓤꓶꓻ ꓒꓳꓹ ꓡꓶꓸ ꓡ ꓟ ꓚꓱꓹ ꓔꓯ ꓧꓪ ꓟꓲ ꓢꓲ ꓠꓬꓲ ꓕꓱ ꓟ ꓔꓯ ꓟꓽ ꓐꓬ ꓡꓰ ꓠ ꓢꓯꓼ ꓕꓵꓼ ꓔꓬ ꓟ ꓥ ꓪ꓿ ꓕꓱ ꓡꓱ ꓫꓵꓽ ꓮꓽ ꓠꓱ ꓗꓪ ꓟ ꓔꓯ ꓧꓪ ꓟꓲ ꓢꓷꓸ ꓟꓽ ꓐꓬ ꓡꓰ ꓠ ꓢꓯꓼ ꓕꓵꓼˍ ꓟ ꓠꓬ ꓞꓳ ꓫꓵꓽ ꓕꓲ ꓫꓵꓽ ꓚ ꓟꓬꓽˍ ꓐꓰ ꓖꓳ ꓟ ꓞꓳ ꓫꓵꓽ ꓔꓯ ꓟꓽ ꓐꓬ ꓡꓰ ꓠ ꓢꓯꓼ ꓕꓵꓼˍ ꓟ ꓚꓱꓹ ꓥ ꓡꓳ꓿ ꓕꓱ ꓟ ꓔꓯ ꓕꓱ ꓡꓱ ꓧꓪ ꓟꓲ ꓢꓷꓸ ꓢꓳ ꓣꓴˍ ꓟ ꓠꓬ ꓚꓲꓸ ꓛꓬ ꓞꓳ ꓙꓳ ꓢꓯꓸ ꓔꓬ ꓚꓱꓹ ꓔꓯ ꓚꓲꓸ ꓛꓬ ꓞꓳ ꓫꓵꓽ ꓐꓴ ꓕꓲ ꓤꓶꓻ ꓡꓰ ꓕꓲ ꓤꓶꓻ ꓞꓳ ꓙꓳ ꓢꓯꓸ ꓔꓬ ꓚꓱꓹ ꓔꓯ ꓢꓷꓸ ꓡꓰ ꓠꓹ ꓟ ꓐꓲ ꓶ ꓥ ꓡꓳ꓿ ꓖꓳ ꓟ ꓑꓶꓸ ꓓꓴ ꓠꓲ ꓞꓳ ꓫꓵꓽ ꓕꓲ ꓫꓵꓽ ꓚ ꓟꓲꓽ ꓡꓲꓽ ꓒꓰꓼˍ ꓐꓰ ꓗ ꓟꓲꓽ ꓬꓲ ꓪꓽ ꓣꓱꓽˍ ꓟ ꓫꓸ ꓪ ꓡꓲꓽ ꓒꓰꓼˍ ꓐꓰ ꓕꓲ ꓤꓶꓻ ꓡꓰ ꓕꓲ ꓤꓶꓻ ꓛꓳ ꓚꓱꓹ ꓡꓲꓽ ꓒꓰꓼ ꓠꓯꓸꓼ ꓗꓪ ꓟ ꓙꓵꓽ ꓗ ꓬꓲ ꓪꓽ ꓣꓱꓽ ꓡꓳꓹ ꓬꓰ ꓟ ꓶꓻ ꓤ ꓶꓻ ꓟꓲ ꓮꓽ ꓙꓵ ꓔꓯ ꓧꓪ ꓟꓲ ꓔ ꓟ ꓐꓳ ꓕꓲ ꓔ ꓟ ꓧꓪ ꓟꓲ ꓢꓷꓸ ꓬꓻ ꓜꓲꓼ ꓔ ꓟ ꓮꓽ ꓙꓵ ꓠꓬ ꓮꓽ ꓘꓶꓸ ꓣꓳ ꓚꓵˍ ꓟ ꓕꓲ ꓫꓵꓽ ꓥ ꓡꓳ꓿ ꓚꓲꓸ ꓛꓬ ꓚꓲꓸ ꓛꓬ ꓚ ꓟꓲꓽ ꓚꓲꓸ ꓛꓬ ꓕꓳ ꓶˍ ꓐꓰ ꓗ ꓟꓲꓽ ꓫꓸ ꓪ ꓕꓱ ꓕꓱ ꓟ ꓟꓶꓽ ꓡꓰ ꓠꓬ ꓚꓲꓸ ꓛꓬ ꓠꓬ ꓢꓯꓸ ꓔꓬ ꓥ ꓟꓲ ꓞꓳ ꓫꓵꓽ ꓠꓬ ꓟꓶꓽ ꓡꓰˍ ꓟ ꓥ ꓪ꓿ ꓕꓱ ꓡꓱ ꓗꓷ ꓡꓰˍ ꓟ ꓠꓬ ꓟꓲ ꓠꓯ ꓗꓪ ꓟꓽ ꓓ ꓵ ꓣꓳ ꓟꓬꓽˍ ꓟ ꓞꓳ ꓫꓵꓽ ꓪꓴꓸ ꓠꓬꓲ ꓠꓲ ꓖꓳ ꓟ ꓞꓳ ꓫꓵꓽ ꓫꓸ ꓪ ꓐꓰ ꓬꓲ ꓪꓽ ꓡꓲꓽ ꓒꓲꓼ ꓛꓳ ꓚꓱꓹ ꓕꓱ ꓟ ꓠꓬ ꓵ ꓣꓳ ꓟꓽ ꓟꓬꓽ ꓟ ꓞꓳ ꓫꓵꓽ ꓠꓯꓸꓼ ꓗꓪ ꓓꓵꓽ ꓡ ꓢꓲ ꓖꓳ ꓟ ꓞꓳ ꓫꓵꓽ ꓛꓳ ꓚꓱꓹ ꓡꓲꓽ ꓒꓲꓼ ꓠꓬ ꓟꓶꓽ ꓡꓰˍ ꓟ ꓫꓸ ꓪ ꓥ ꓟꓲ ꓟꓶꓽ ꓡꓰˍ ꓟ ꓥ ꓠꓬ ꓞꓳ ꓫꓵꓽ ꓟꓶꓽ ꓡꓰˍ ꓟ ꓕꓱ ꓡꓱ ꓗꓷ ꓡꓰˍ ꓓꓴ ꓟ ꓥ ꓪ꓿ ꓖꓳ ꓟ ꓪꓴꓸ ꓠꓬꓲ ꓠꓲ ꓞꓳ ꓫꓵꓽ ꓕꓲ ꓫꓵꓽ ꓔꓯ ꓟꓽ ꓟꓶꓽ ꓟꓽ ꓐꓬ ꓡꓰ ꓠ ꓬꓰ ꓠꓹ ꓟ ꓠꓬ ꓖꓳ ꓟ ꓞꓳ ꓫꓵꓽ ꓚ ꓟꓲꓽ ꓕꓳ ꓶˍ ꓐꓰ ꓗ ꓟꓲꓽ ꓕꓱ ꓟ ꓔꓯ ꓮ ꓕꓯꓽ ꓥ ꓟꓲ ꓟꓽ ꓟꓶꓽ ꓟꓽ ꓐꓬ ꓡꓰ ꓠ ꓢꓯꓼ ꓕꓵꓼˍ ꓟ ꓠꓬ ꓟꓽ ꓓ ꓬꓳꓸ ꓠꓬꓲˍ ꓟ ꓥ ꓪ꓿ ꓠꓬꓲꓸ ꓠꓬꓲ ꓟꓲ ꓠꓯ ꓗꓪ ꓞꓳ ꓫꓵꓽ ꓮꓽ ꓟꓬꓹ ꓠꓬ ꓞꓳ ꓫꓵꓽ ꓟꓶꓽ ꓡꓰˍ ꓟ ꓙꓳˍ ꓡꓳ꓿ ꓟꓽ ꓓ ꓟꓲ ꓠꓯ ꓗꓪ ꓞꓳ ꓤ ꓮꓽ ꓟꓬꓹ ꓢꓷꓸ ꓔ ꓟ ꓞꓳ ꓫꓵꓽ ꓟꓶꓽ ꓡꓰˍ ꓟ ꓠꓬ ꓕꓲ ꓫꓵꓽ ꓠꓬ ꓑꓽ ꓡꓲꓸ ꓐꓯˍ ꓟ ꓕꓱ ꓟ ꓞꓳ ꓫꓵꓽ ꓠꓬ ꓗꓶꓸ ꓔꓯꓼ ꓕꓲ ꓞꓲꓼ ꓗꓪ ꓞꓳ ꓫꓵꓽ ꓮꓽ ꓟꓬꓹ ꓣꓱꓽˍ ꓟ ꓫꓸ ꓪ ꓕꓲ ꓫꓵꓽ ꓥ ꓟ ꓡꓰ ꓟꓽ ꓞꓲ ꓕꓳ ꓶ ꓥ ꓟꓲ ꓞꓳ ꓫꓵꓽ ꓮꓽ ꓟꓬꓹ ꓣꓱꓽˍ ꓟ ꓕꓲ ꓫꓵꓽ ꓥ ꓡꓳ꓿ ꓖꓳ ꓡꓱ ꓥ ꓟꓲ ꓮ ꓙ ꓙ ꓠꓬ ꓞꓳ ꓫꓵꓽ ꓒꓲꓼ ꓡꓰ ꓢꓲ ꓕꓳ ꓶˍ ꓓꓰꓽ ꓜꓰꓻ ꓦꓲ ꓓ ꓟ ꓙꓳˍ ꓡꓳ꓿ ꓠꓬꓲꓽ ꓫꓵꓽ ꓕꓲ ꓫꓵꓽ ꓟꓲ ꓠꓯ ꓗꓪ ꓟꓽ ꓓ ꓪꓴꓽ ꓖꓴ ꓡꓰˍ ꓟ ꓠꓬꓲꓽ ꓫꓵꓽ ꓕꓲ ꓫꓵꓽ ꓟꓲ ꓠꓯ ꓗꓪ ꓟꓽ ꓓ ꓞꓳ ꓤ ꓢꓷꓸ ꓔ ꓟ ꓕꓲ ꓫꓵꓽ ꓠꓬ ꓮꓸ ꓫꓵ ꓥ ꓐꓯˍ ꓠꓬ ꓡ-ꓔꓲ ꓐꓯˍ ꓟ ꓞꓳ ꓫꓵꓽ ꓥ ꓡꓳ꓿ ꓗꓶꓸ ꓕꓲ ꓕꓲ ꓞꓲꓼ ꓗꓪ ꓣꓳ-ꓟ ꓟꓵꓽ ꓗꓪ ꓡ-ꓔꓲ ꓥꓳꓽ ꓠꓬ ꓞꓳ ꓤ ꓮꓽ ꓟꓬꓸ ꓫꓵꓽ ꓣꓱꓽˍ ꓟ ꓫꓸ ꓪ ꓥ ꓟꓲ ꓥ ꓕꓳ ꓶ ꓥ ꓟꓲ ꓥ ꓡꓳ꓿ ꓖꓳ ꓡꓱ ꓥ ꓟꓲ ꓠꓬꓲꓸ ꓠꓬꓲ ꓠꓬ ꓞꓳ ꓫꓵꓽ ꓐꓯˍ ꓟ ꓟꓽ ꓙꓳ ꓡꓰꓳ꓿ ꓫꓸ ꓪ ꓥ ꓟꓲ ꓟꓽ ꓙꓳˍ ꓐꓰ ꓐꓯ ꓓꓽ ꓥ꓿ ꓠꓬꓲꓸ ꓠꓬꓲ ꓗ-ꓕꓳ-ꓡꓲ ꓘꓴ ꓶ ꓞꓳ ꓗꓪ ꓕꓱ ꓟ ꓡ-ꓔꓲ ꓐꓯˍ ꓟ ꓔꓯ ꓣꓱꓽ ꓔꓬ ꓟ ꓥ ꓪ꓿ ꓖꓳ ꓡꓱ ꓥ ꓟꓲ ꓞꓳ ꓫꓵꓽ ꓟꓽ ꓙꓳ ꓡꓰꓳ꓿ ꓕꓳ ꓶˍ ꓓꓰꓽ ꓢꓷꓸ ꓙꓳ ꓡꓰ ꓪ꓿ ꓫꓸ ꓪ ꓥ ꓟꓲ ꓕꓱ ꓡꓱ ꓧꓪ ꓟ ꓠꓬ ꓟꓽ ꓙꓳˍ ꓐꓯ ꓓꓽ ꓟ ꓥ ꓪ꓿ ꓪꓽ ꓘꓴ ꓙꓲꓹ ꓗꓪ ꓓꓰꓽ ꓢꓷꓸ ꓣꓱꓽˍ ꓟ ꓫꓸ ꓪ ꓕꓲ ꓫꓵꓽ ꓗꓷ ꓡꓰꓳ꓿ ꓖꓳ ꓡꓱ ꓞꓳ ꓫꓵꓽ ꓥ ꓠꓬ ꓫꓸ ꓪ ꓒꓲꓼ ꓡꓰ ꓝꓲˍ ꓟ ꓕꓱ ꓟ ꓠꓯꓸꓼ ꓗꓪ ꓕꓲ ꓫꓵꓽ ꓠꓬ ꓦ ꓡꓱ ꓚꓱꓹ ꓙꓲ ꓠꓲꓹ ꓚꓱꓹ ꓥ ꓡꓳ꓿ ꓕꓱ ꓟ ꓙꓲ ꓠꓲꓹ ꓚꓱꓹ ꓓꓵꓽ ꓡ ꓕꓯ ꓠꓬ ꓙꓲ ꓠꓲꓹ ꓪꓴꓸ ꓠꓬꓲ ꓠꓲ ꓖꓳ ꓫꓵꓽ ꓬꓰ ꓟꓽ ꓓ ꓔꓲ ꓫꓵꓽ ꓬꓰ ꓟꓽ ꓓ ꓐꓯ ꓢꓲ ꓬꓲ ꓟꓶꓽ ꓗꓪ ꓠꓬ ꓡꓲꓽ ꓒꓲꓼ ꓟꓶꓽ ꓡꓰˍ ꓟ ꓗꓷ ꓡꓰˍ ꓓꓴ ꓟ ꓥ ꓪ꓿ ꓠꓬꓲꓸ ꓠꓬꓲ ꓣꓳꓽ ꓟꓵꓽ ꓣꓳꓽ ꓡꓳ ꓗꓪ ꓛꓳꓽ ꓠꓬꓲ ꓥ ꓟꓲ ꓕꓱ ꓡꓱ ꓗꓷ ꓡꓰˍ ꓓꓴ ꓟ ꓥ ꓪ꓿ ꓘꓳ ꓶ ꓞꓳ ꓕꓲ ꓟ ꓡꓰ ꓕꓲ ꓟ ꓠꓬ ꓮ ꓡꓲ ꓐꓯ ꓥ ꓐꓯ ꓠꓬ ꓕꓱ ꓟ ꓠꓬ ꓠꓲꓽ ꓡꓲꓽ ꓥ ꓐꓯ ꓢꓲ ꓕꓲ ꓫꓵꓽ ꓡꓰ ꓕꓲ ꓫꓵꓽ ꓡꓳ ꓗꓷ ꓬꓲ ꓟꓶꓽ ꓗꓪ ꓠꓬ ꓶꓼ ꓖꓪꓽ ꓓꓰꓽ ꓢꓲ ꓜꓰꓻ ꓡꓰˍ ꓪ꓿ ꓕꓱ ꓟ ꓠꓬ ꓡꓲꓽ ꓒꓲꓼ ꓚꓵ ꓚꓵ ꓟꓶꓽ ꓡꓰˍ ꓟ ꓕꓲ ꓫꓵꓽ ꓥ ꓡꓳ꓿ ꓠꓬꓲꓸ ꓠꓬꓲ ꓘꓳ ꓶ ꓞꓳ ꓠꓬ ꓙꓲ ꓠꓲꓹ ꓪꓴꓸ ꓠꓬꓲ ꓠꓲ ꓡꓲꓽ ꓒꓲꓼ ꓟꓽ ꓟꓶꓽ ꓡꓰ ꓠ ꓗꓶꓸ ꓕꓯ ꓝꓲ ꓓꓴ ꓐꓴ ꓕꓲ ꓤꓶꓻ ꓗꓪ ꓡꓰ ꓐꓰ ꓘꓳ ꓶ ꓞꓳ ꓫꓵꓽ ꓟ ꓐꓯˍ ꓟ ꓡꓲꓽ ꓒꓰꓼ ꓟꓽ ꓪꓽ ꓡꓯꓽ ꓘꓳˍ ꓟ ꓪꓽ ꓘꓴ ꓙꓲꓹ ꓬꓰˍ ꓟ ꓥ ꓟꓲ ꓟꓽ ꓪꓽ ꓡꓯꓽ ꓘꓳˍ ꓟ ꓕꓱ ꓡꓰ ꓡꓲꓽ ꓒꓰꓼ ꓔꓯ ꓛꓳ ꓢꓲ ꓪꓽ ꓘꓴ ꓙꓲꓹ ꓥ ꓟꓲ ꓟꓽ ꓪꓽ ꓡꓯꓽ ꓘꓳˍ ꓟ ꓡꓰ ꓐꓰ ꓪꓽ ꓘꓴ ꓙꓲꓹ ꓬꓰˍ ꓟ ꓥ ꓟꓲ ꓟꓽ ꓪꓽ ꓡꓯꓽ ꓘꓳˍ ꓟ ꓡꓰ ꓐꓰ ꓕꓱ ꓡꓰ ꓗꓷ ꓡꓰ ꓠ ꓚꓲꓸ ꓛꓬ ꓡꓲꓽ ꓒꓰꓼ ꓔꓯ ꓒꓵꓽ ꓗꓹ ꓬꓰ ꓠꓹ ꓟ ꓘꓳ ꓶ ꓞꓳ ꓠꓬ ꓕꓱ ꓡꓰ ꓢꓯꓼ ꓕꓵꓼ ꓔꓬ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓔꓯ ꓫꓵꓽ ꓠꓽ ꓗꓪ ꓝꓸ ꓢꓲ ꓣꓳ ꓠ ꓠꓹ ꓓꓴ ꓬꓰ ꓡꓯ꓿